ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓡꓰ ꓕꓲ ꓟꓽ ꓗꓪ ꓔꓬ ꓟ ꓠꓲꓹ ꓠꓹ ꓟ ꓐ ꓟ ꓬꓲꓼ ꓤ ꓠꓲ ꓤ ꓐꓴ ꓮꓽ ꓙꓵ ꓢꓴ ꓕꓲ ꓧꓪ ꓧꓪ ꓐꓰ ꓐꓰ ꓩꓴ ꓡ ꓥꓳ꓿ ꓠꓬꓲꓸ ꓠꓬꓲ ꓠꓽ ꓛꓳꓼ ꓠꓬꓲ ꓗꓪ ꓐ ꓙꓽ ꓪ ꓠꓽ ꓔ ꓟ ꓬꓲ ꓕꓲ ꓟꓳ ꓕꓲ ꓧꓶ ꓕꓲ ꓢꓶ ꓙ ꓟꓳ ꓙ ꓩꓴ ꓡ ꓥꓳ꓿ ꓪꓴ-ꓢ ꓶꓼ ꓓꓳ ꓫꓱꓹ ꓓꓳ ꓟꓬꓱ ꓓꓳ ꓙꓳ ꓢꓴ ꓐꓴ ꓚꓱꓹ ꓔꓲ ꓒ ꓪ ꓔꓲ ꓢꓶ ꓙ ꓟꓳ ꓙ ꓘꓶ ꓟꓴ ꓗꓪ ꓡꓰ ꓫꓴ ꓐꓴ ꓥ ꓡꓳ꓿ ꓙ ꓪꓴ ꓠꓬ ꓪꓴ-ꓢ ꓶꓼ ꓓꓳ ꓫꓱꓹ ꓓꓳ ꓔꓲ ꓠꓬ ꓔꓲ ꓒ ꓙꓳ ꓤ ꓛꓳ ꓔ ꓗꓪ ꓐꓰ ꓦ ꓢꓰ ꓪ ꓗꓷ ꓡ ꓥꓳ꓿ ꓬꓲꓼ ꓤ ꓠꓬꓲ ꓤ ꓐꓴ ꓢꓲ ꓒꓽ ꓬꓰ-ꓢꓴ ꓔꓯ ꓠꓴ ꓤꓲ ꓗꓪ ꓮ ꓡꓲ ꓚ ꓔ ꓡ꓿ ꓢꓲ ꓒꓽ ꓬꓰ-ꓢꓴ ꓠꓬ ꓠꓴ ꓐꓱ ꓶ ꓮꓸ ꓫꓵ ꓥ ꓡ ꓐꓯ ꓟ ꓠꓬꓲꓸ ꓠꓬꓲ ꓣꓳ ꓓꓵꓽ ꓙꓽ ꓠꓬꓲ ꓓꓳ ꓬꓲꓼ ꓡꓯ꓿ ꓢꓲ ꓫꓬ ꓕꓳ ꓶ ꓟ-ꓕꓲ ꓕꓳ ꓶ 16 ꓕꓱ 13 ꓝꓲꓸ ꓗꓪ ꓐꓰ 20 ꓝꓲꓸ ꓗꓪ ꓞꓲ ꓣꓳ ꓠꓽ ꓓꓳ ꓬꓲꓼ ꓡꓯ꓿ ꓢꓲ-ꓢ-ꓡꓲ ꓒꓲ-ꓡꓲ-ꓒꓲ ꓟꓵꓽ ꓗꓪ ꓞꓲ ꓬꓰ ꓕꓯ ꓬꓰ-ꓢꓴ ꓡꓰ ꓠꓬꓲꓸ ꓞꓳ ꓒꓯꓹ ꓐꓴ ꓔꓯ ꓡ ꓞꓳ ꓮꓸ ꓐꓲ ꓥꓪ ꓮꓽ ꓟ ꓥ ꓟ ꓢꓴ ꓮ ꓡꓲ ꓐꓯ ꓡ ꓐꓰ ꓠ ꓠꓬꓲˍ ꓡꓳ꓿ ꓖꓳ ꓕꓯ ꓬꓲ ꓪꓽ ꓡꓰ ꓠꓴ ꓠꓬ ꓗꓳ ꓓꓴ ꓔꓲꓹ ꓖꓶ ꓢꓴ ꓬꓳ-ꓦ ꓥꓳ ꓐꓯ ꓢꓴ ꓕꓲ ꓐꓱ ꓙꓳˍ ꓡꓳ꓿ ꓬꓲ-ꓡꓲ-ꓬ ꓥꓳ꓾ ꓥ ꓠꓬ ꓬꓲ-ꓡꓲ-ꓟꓲ ꓥꓳ꓾ ꓥ ꓠꓬ ꓟꓷꓽ ꓠꓷꓹ ꓝꓸ ꓢꓴ ꓐꓴ ꓗꓪ ꓟ ꓕꓲ ꓣꓳ ꓣꓳ ꓥꓳ ꓐꓯ ꓢꓴˍ ꓟꓲ ꓕꓲ ꓐꓱ ꓙꓳˍ ꓡꓳ ꓐꓯ ꓖꓶˍ ꓡꓳ꓿ ꓖꓳ ꓕꓯ ꓬꓲ ꓡꓰ ꓬꓲ ꓪꓽ ꓔꓯ ꓖꓳ ꓡꓱ ꓥ ꓠꓬ ꓥꓪ ꓮꓽ ꓟ ꓥ ꓟ ꓠꓴ ꓪꓽ ꓠꓬ ꓮ ꓡꓲ ꓐꓯ ꓡ ꓐꓰ ꓠ ꓠꓬꓲˍ ꓡꓳ꓿ ꓢꓲ-ꓟꓴ ꓒꓲ-ꓕꓱ ꓡꓰ ꓒꓳꓹ ꓖꓶ ꓢꓲ ꓠꓴ ꓠꓽ ꓜꓲ ꓢꓴ ꓖꓳ ꓕꓲ ꓣꓳ ꓟ ꓥꓳ꓾ ꓫꓸ ꓔꓬ ꓟ ꓪꓴ-ꓢ ꓬꓲ ꓮꓸ ꓐꓲ ꓥꓳ ꓐꓰ ꓒꓳꓹ ꓖꓶˍ ꓡꓳ꓿ ꓖꓳ ꓕꓯ ꓬꓰ-ꓢꓴ ꓡꓰ ꓬꓲ ꓔꓯ ꓬꓳ-ꓠ ꓬꓲ ꓤ ꓢꓲ-ꓟꓴ ꓠꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓕꓱ ꓟ ꓠꓽ ꓡ ꓞꓳ ꓡꓰ ꓠꓴ ꓔꓯ ꓟꓳꓸ ꓖꓶˍ ꓟ ꓟꓽ ꓥ꓿ ꓥꓳꓽ ꓗꓪ ꓗꓪ ꓔꓬ ꓟ ꓥꓪ ꓐꓹ ꓐ ꓡꓰ ꓟꓳꓸ ꓖꓶˍ ꓟ ꓥ ꓡꓳ꓿ ꓥꓪ ꓝꓮꓲ ꓠꓴ ꓔꓯ ꓐꓯ ꓖꓶˍ ꓠꓬꓲ ꓠꓴ ꓠꓽ ꓒꓲ-ꓕꓱ ꓥꓳ꓿ ꓡꓳ ꓓꓰ ꓕꓱ ꓟ ꓕꓯꓽ ꓢꓲ ꓗꓪ ꓥꓪ ꓘꓴ ꓜꓲ ꓞꓳ ꓥꓪ ꓜꓲ ꓔ ꓬꓰˍ ꓥꓳ꓿ ꓫꓱꓹ ꓓꓴ ꓬꓲ ꓪꓽ ꓠꓬꓲˍ ꓟ ꓡꓰ ꓥꓪ ꓘꓴ ꓜꓲ ꓞꓳ ꓔꓯ ꓧꓪꓸ ꓡꓰ ꓟꓽ ꓘꓳ꓿ ꓥꓪ ꓠꓬ ꓟꓴꓽ ꓗꓪ ꓗꓴꓷꓼ ꓙꓳ ꓙꓳ ꓠꓴ ꓔꓯ ꓖꓶˍ ꓥꓳ꓿ ꓟꓲ ꓠꓯ ꓗꓪ ꓠꓴ ꓡꓰ ꓮꓸ ꓫꓵ ꓞꓳ ꓔ ꓠꓬ ꓟꓴꓽ ꓗꓪ ꓗꓪˍ ꓟꓲ ꓞꓳ ꓔ ꓥꓳ꓿ ꓟꓲ ꓠꓯ ꓗꓪ ꓠꓴ ꓡꓰ ꓮꓸ ꓫꓵ ꓩꓴ ꓗꓷˍ ꓠꓬ ꓟꓴꓽ ꓗꓪ ꓗꓪˍ ꓟꓲ ꓩꓴ ꓗꓷˍ ꓥꓳ ꓐꓯ ꓖꓶˍ ꓡꓳ꓿ ꓖꓳ ꓡꓱ ꓢꓲ ꓬꓲ ꓚꓲ ꓛꓬ ꓠꓬ ꓜꓲ ꓢꓴ ꓖꓳ ꓕꓲ ꓣꓳ ꓥ ꓟ ꓮꓽ ꓟ ꓔꓯˍ ꓟꓲ ꓟꓽ ꓐꓯ ꓖꓶ ꓠꓹ ꓟ ꓬꓲ ꓢꓴ ꓒꓯꓹ ꓐꓴ ꓔꓯ ꓐꓯ ꓖꓶˍ ꓡꓳ꓿ ꓬꓲꓼ ꓤ ꓠꓬꓲ ꓤ ꓐꓴ ꓠꓬꓲꓸ ꓠꓬꓲ ꓢꓲ ꓒꓽ ꓬꓰ-ꓢꓴ ꓠꓬ ꓬꓲ ꓮꓽ ꓟ ꓥ ꓟ ꓐꓯ ꓟ ꓔꓯ ꓠꓱꓸ ꓐꓯꓼ ꓢꓴ ꓮ ꓡꓲ ꓓꓵꓽ ꓙꓽ ꓔꓬ ꓡ ꓐꓰ ꓠ ꓠꓬꓲˍ ꓡꓳ꓿ ꓢꓴ ꓡꓰ ꓬꓲ ꓔꓯ ꓮ ꓡꓲ ꓐꓯ ꓔꓬ ꓡ ꓐꓯ ꓟ ꓬꓲ ꓢꓷꓸ ꓠꓲꓹ ꓫꓵˍ ꓡꓳ꓿ ꓕꓲ ꓐꓱ ꓟ ꓠꓬ ꓬꓲ ꓔꓯ ꓟꓷꓽ ꓠꓷꓹ ꓝꓸ ꓒ ꓐꓰ ꓐꓯˍ ꓡꓳ꓿ ꓕꓲ ꓐꓱ ꓟ ꓠꓬ ꓬꓲ ꓔꓯ ꓗꓳ ꓓꓱ ꓔꓲꓹ ꓒ ꓬꓳ-ꓦ ꓫꓵꓻ ꓘꓳꓽ ꓡꓰ ꓟ ꓝꓮꓲ ꓕꓲ ꓧꓪꓹ ꓫꓸ ꓬꓲꓼ ꓡꓺꓳ ꓐꓰ ꓐꓯ ꓢꓴ ꓙꓳˍ ꓡꓳ꓿ ꓕꓲ ꓐꓱ ꓟ ꓠꓬ ꓬꓲ ꓔꓯ ꓬꓲ-ꓡꓲ-ꓬ ꓥ ꓟꓷꓽ ꓠꓷꓹ ꓝꓸ ꓢꓴ ꓥ ꓐꓰ ꓐꓯˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓠꓱꓸ ꓐꓯꓼ ꓑ ꓫꓬꓼ ꓐꓴ ꓮꓸ ꓫꓵ ꓐꓯ ꓫꓵˍ ꓐꓯ ꓬꓲ ꓞꓲ ꓓꓴ ꓐꓴ ꓬꓲ ꓔꓯ ꓡꓰ ꓐꓯ ꓔꓬ ꓡ ꓐꓯˍ ꓟ ꓬꓲ ꓢꓷꓸ ꓠꓲꓹ ꓫꓵˍ ꓡꓳ꓿ ꓬꓲ ꓪꓽ ꓠꓲꓹ ꓟ ꓠꓯꓸ ꓘꓪ ꓮꓸ ꓫꓵ ꓙꓳ ꓡ ꓐꓯˍ ꓟ ꓬꓲ ꓢꓷꓸ ꓠꓲꓹ ꓫꓵˍ ꓡꓳ꓿ ꓖꓳ ꓡꓱ ꓠꓬꓲ ꓬꓲ ꓞꓲ ꓓꓴ ꓐꓴ ꓔꓯ ꓬꓲ ꓠ ꓠꓬꓲˍ ꓕꓯ ꓢꓲ-ꓟꓳ ꓒꓲ-ꓕꓱ ꓡꓰ ꓠꓴ ꓠꓬ ꓪꓴ-ꓢ ꓬꓲ ꓮ ꓐꓲ ꓥꓳ ꓐꓰ ꓒꓳꓹ ꓖꓶˍ ꓡꓳ꓿ ꓬꓲꓼ ꓤ ꓠꓬꓲ ꓤ ꓐꓴ ꓣꓳ ꓢꓲ ꓒꓽ ꓬꓰ-ꓢꓴ ꓠꓬ ꓚꓲ ꓚꓲ ꓫꓸ ꓔꓬ ꓡꓳ꓿ ꓬꓲ ꓠꓬ ꓠꓬꓲꓸ ꓠꓬꓲ ꓠꓴ ꓐꓰ ꓥꓪ ꓐꓱ ꓫꓱ ꓙ ꓗꓷ ꓢꓲ ꓠꓬꓲ ꓣꓳ ꓐꓱ ꓫꓬꓼ ꓟꓬ ꓖꓶ ꓗꓷꓳ꓿ ꓣꓳ ꓕꓱ ꓟ ꓔꓯ ꓠꓬ ꓮ ꓡꓲ ꓗꓪ ꓐꓰ ꓣꓳ ꓢꓷꓸ ꓡ ꓡ꓿ ꓕꓲ ꓐꓱ ꓟ ꓠꓬ ꓟꓸ ꓒ ꓟꓸ ꓟ ꓟꓸ ꓖꓶ ꓡ ꓟ ꓑꓶꓸ ꓓꓴ ꓢꓷꓸ ꓡ ꓡꓳ꓿ ꓪꓴ-ꓢ ꓟꓸ ꓟꓲ ꓟꓸ ꓖꓶ ꓟ ꓑꓶꓸ ꓓꓴ ꓣꓳ ꓢꓷꓸ ꓡ ꓡꓳ꓿ ꓕꓲ ꓐꓱ ꓟ ꓠꓬ ꓔꓲ ꓒ ꓔꓲ ꓟ ꓐꓴ꓾ ꓕꓲ ꓐꓱ ꓟ ꓠꓬ ꓮꓽ ꓐꓽ ꓟ ꓗꓪ ꓐꓰ ꓢꓷꓸ ꓡ ꓡꓳ꓿ ꓕꓱ ꓡꓱ ꓢꓲ ꓒꓽ ꓬꓰ-ꓢꓴ ꓔꓯ ꓢꓷꓸ ꓡ ꓚꓱꓹ ꓠꓬ ꓠꓱꓸ ꓐꓯꓼ ꓢꓴ ꓐꓯ ꓟꓴ ꓖꓶ ꓡ ꓟ ꓑꓶꓸ ꓓꓴ ꓢꓷꓸ ꓡ ꓫꓱꓽ ꓟꓬꓽ ꓡꓳ꓿ ꓖꓳ ꓡꓱ ꓐꓯ ꓥ ꓟꓲ ꓠꓬꓲꓸ ꓠꓬꓲ ꓢꓲ ꓒꓽ ꓬꓰ-ꓢꓴ ꓚꓲ ꓚꓲ ꓣꓳ ꓔꓯ ꓠ ꓠꓬꓲ ꓘꓶꓽ ꓕꓲ ꓠꓬꓲ ꓘꓶꓽ ꓠ ꓠꓬꓲ ꓔꓬ ꓡꓳ꓿ ꓠꓴ ꓐꓱ ꓶ ꓥꓪ ꓠꓬ ꓮꓽ ꓟ ꓥ ꓡ ꓐꓰ ꓐꓯˍ ꓟ ꓠ ꓠꓬꓲ ꓘꓶꓽ ꓠꓬꓲꓸ ꓠꓬꓲ ꓠꓴ ꓥꓪ ꓒꓳꓹ ꓖꓶ ꓡꓯ꓿ ꓢꓴ ꓡꓰ ꓐꓯ ꓟꓴ ꓡ ꓟ꓾ ꓟꓸ ꓒ ꓡꓰ ꓐꓯ ꓟꓴ ꓖꓶ ꓡ ꓟ꓾ ꓟꓸ ꓟ ꓡꓰ ꓐꓯ ꓟꓴ ꓖꓶ ꓡ ꓟ꓾ ꓔꓲ ꓒ ꓔꓲ ꓟ ꓡꓰ ꓐꓯ ꓟꓴ ꓖꓶ ꓡ ꓟ꓾ ꓢꓲ ꓒꓽ ꓬꓰ-ꓢꓴ ꓟꓽ ꓥ ꓥ ꓐꓰ ꓠꓴ ꓚꓲ ꓛꓬ ꓠꓯꓸ ꓘꓳꓽ ꓗꓪ ꓢꓲ ꓒꓽ ꓬꓰ-ꓢꓴ ꓔꓯ ꓮ ꓡꓲ ꓐꓰ ꓚꓬꓹ ꓔ ꓡ ꓐꓰ ꓐꓯˍ ꓟ ꓠꓴ ꓠꓬꓲꓸ ꓠꓬꓲ ꓒꓳꓹ ꓖꓶ ꓠ ꓗꓹ ꓡꓳ꓿ ꓬꓲꓼ ꓤ ꓠꓬꓲ ꓤ ꓐꓴꓳ꓾ ꓢꓲ ꓒꓽ ꓬꓰ-ꓢꓴ ꓔꓯ ꓠꓴ ꓚꓵ ꓚꓵ ꓠꓴ ꓤꓲ ꓗꓪ ꓢꓲꓽ ꓒ꓾ ꓠꓴ ꓤꓲ ꓗꓪ ꓪ ꓔꓲ꓾ ꓠꓴ ꓤꓲ ꓗꓪ ꓮꓸ ꓫꓵ ꓟꓲ ꓐ ꓡ ꓢꓴ ꓢꓲ ꓒꓽ ꓥꓳ ꓐꓰ ꓠꓴ ꓚꓬꓹ ꓔ ꓠꓬ꓾ ꓬꓲ ꓔꓯ ꓘꓳ ꓣꓴ ꓔ ꓠꓬ꓾ ꓠꓴ ꓫꓸ ꓕꓱˍ ꓟ꓾ ꓠꓴ ꓬꓰˍ ꓟ ꓮꓽ ꓙꓵ ꓠꓬ ꓖꓳ ꓟ ꓔꓯ ꓡꓳꓸ ꓢꓲ ꓠꓴ ꓫꓸ ꓕꓱˍ ꓥꓳ꓾ ꓠꓴ ꓙꓰˍ ꓥꓳ꓿ ꓟꓽ ꓥ ꓥꓳ ꓐꓯ ꓠꓬ ꓠꓴ ꓠꓬ ꓟꓷꓽ ꓠꓷꓹ ꓘꓶꓽ ꓗꓪ ꓐꓰ ꓡꓰ ꓪꓴ-ꓢ ꓔꓯ ꓙꓵꓻ ꓢꓴ꓾ ꓟꓸ ꓒ ꓟꓸ ꓟ ꓐꓯ ꓖꓶ ꓡ ꓟ ꓑꓶꓸ ꓓꓴˍ ꓡꓰ ꓪꓴ-ꓢ ꓔꓯ ꓙꓵꓻ ꓢꓴ ꓕꓲ ꓣꓳ ꓙꓳˍ ꓢꓰꓽ ꓥꓳ꓿ ꓠꓬꓲꓸ ꓠꓬꓲ ꓢꓲꓽ ꓛꓬ ꓕꓳ ꓶ ꓗꓪ ꓐꓰ ꓚꓲ ꓚꓲ ꓣꓳ ꓠꓲꓹ ꓟ ꓠꓯꓸ ꓘꓳꓽ ꓕꓲ ꓫꓵꓸ ꓗꓪ ꓢꓲ ꓒꓽ ꓬꓰ-ꓢꓴ ꓬꓲ ꓔꓯ ꓔꓬ ꓖꓴ ꓖꓶ ꓔ ꓡ꓿ ꓬꓲ ꓠꓬ ꓚꓲ ꓚꓲ ꓟꓳꓻ ꓡꓳ ꓬꓰˍ ꓟ ꓢꓲ ꓒꓽ ꓬꓲ ꓮ ꓐꓲ ꓥꓳ ꓐꓰ ꓠꓴ ꓣꓷꓠꓸ ꓔ ꓡ꓾ ꓣꓷꓠꓸ ꓔ ꓡ ꓐꓯˍ ꓟ ꓓꓵꓽ ꓙꓽ ꓠꓬꓲ ꓡꓯ꓿ ꓠꓴ ꓟꓷꓽ ꓠꓷꓹ ꓘꓶꓽ ꓗꓪ ꓐꓰ ꓪꓴ-ꓢ ꓔꓯ ꓙꓵꓻ ꓥꓳ ꓐꓰ ꓐꓯ ꓥ ꓟꓲ ꓠꓴ ꓞꓳ ꓫꓱꓽˍ ꓟ ꓠꓬ ꓧꓶꓸ ꓧꓶꓸ ꓛꓲ ꓞꓳ ꓫꓱꓽ ꓙꓰˍ ꓥꓳ ꓐꓯ ꓠꓬ ꓠꓴ ꓠꓬ ꓢꓲ ꓒꓽ ꓬꓰ-ꓢꓴ ꓔꓯ ꓘꓳ ꓣꓴ ꓟꓽ ꓟꓶ ꓫꓵ꓿ ꓠꓬꓲꓸ ꓠꓬꓲ ꓢꓲ ꓒꓽ ꓬꓰ-ꓢꓴ ꓠꓴ ꓥꓪ ꓔꓯ ꓠ ꓠꓬꓲ ꓔꓬ ꓡꓳ꓿ ꓠꓴ ꓐꓱ ꓶ ꓥꓪ ꓮꓽ ꓟ ꓥ ꓡ ꓐꓰ ꓠ ꓠꓬꓲ ꓔꓬ ꓡꓳ꓿ ꓣꓳ ꓤꓲ ꓗꓪ ꓣꓳ ꓫꓸ ꓕꓱˍ ꓟ ꓞꓳ ꓙꓳˍ ꓟ ꓮꓽ ꓙꓵ ꓮ ꓡꓲ ꓔꓯ ꓛꓱꓽ ꓟꓳꓸ ꓓ ꓡ ꓐꓯˍ ꓟ ꓔꓯ ꓡꓳꓸ ꓢꓲ ꓠꓬꓲ ꓣꓳ ꓢꓲ ꓒꓽ ꓬꓰ-ꓢꓴ ꓔꓯ ꓮ ꓡꓲ ꓗꓪ ꓬꓲ ꓕꓲ ꓮ ꓡꓲ ꓗꓪ ꓚ ꓔ ꓖꓶ ꓡ ꓐꓯˍ ꓟ ꓣꓳ ꓢꓷꓸ ꓓ ꓡꓳ꓿ ꓖꓳ ꓡꓱ ꓠꓬꓲ ꓤ ꓠꓬꓲ ꓤ ꓐꓴ ꓣꓳ ꓤꓲ ꓗꓪ ꓪꓴ-ꓢ ꓔꓯ ꓡꓰ ꓔꓬ ꓖꓴ ꓖꓶ ꓢꓲ ꓠꓬꓲ ꓚꓲ ꓚꓲ ꓢꓲ ꓒꓽ ꓬꓰ-ꓢꓴ ꓠꓬ ꓠꓱꓸ ꓐꓯꓼ ꓢꓴ ꓐꓯ ꓟꓴ ꓖꓶ ꓡ ꓟ ꓑꓶꓸ ꓓꓴ ꓟꓽ ꓥ ꓥ꓿ ꓥꓪ ꓚꓲ ꓛꓬ ꓡꓰ ꓔꓳꓹ ꓜꓳꓽ ꓢꓲ ꓥꓪ ꓚꓲ ꓛꓬ ꓡꓰ ꓬꓲ ꓣꓱꓽ ꓛꓰ ꓔꓯ ꓬꓲ ꓠꓱ ꓠꓲꓹ ꓔꓯ ꓘꓳ ꓣꓴ ꓟꓶ ꓢꓲ ꓠꓬꓲ ꓚꓲ ꓚꓲ ꓢꓲ ꓒꓽ ꓬꓰ-ꓢꓴ ꓠꓬ ꓥꓪ ꓐꓱ ꓶ ꓪꓴ-ꓢ ꓥꓳ ꓚꓳꓹ ꓢꓲ ꓒꓽ ꓥꓳ ꓐꓰ ꓣꓳꓸ ꓐ ꓡ ꓠꓹ ꓟ ꓐꓱ ꓶ ꓣꓳ ꓫꓬꓼ ꓕꓱ ꓙꓲ ꓡꓯ꓿ꓕꓯ ꓠꓬꓲ ꓙꓳ ꓢꓲ ꓕꓯ ꓢꓲ ꓒꓽ ꓟꓲ ꓬꓲ ꓡꓯ꓿ ꓢ ꓖꓪ ꓠꓬ ꓬꓲ ꓙꓲ ꓖꓳ ꓡꓱ ꓔꓬ ꓟꓳꓻ ꓡꓳ ꓝꓲ ꓥ ꓔꓯ ꓢꓲ ꓒ ꓐꓱ ꓠꓴ ꓢꓯꓼ ꓕꓵꓼ ꓠꓲꓹ ꓟ ꓫꓵꓽ ꓡ꓿ ꓢꓲ ꓒ ꓡꓲ ꓠꓴ ꓔꓯ ꓠꓬꓲꓸ ꓠꓬꓲ ꓘꓳ ꓔꓬ ꓡꓳ꓿ ꓠꓲ ꓞꓹ ꓬꓲ ꓔꓯ ꓠꓴ ꓓꓻ ꓔꓳ ꓖꓶ ꓮꓸ ꓫꓵ ꓪꓴꓸ ꓠꓬꓲ ꓟ ꓒꓳꓹ ꓖꓶ ꓠꓲꓹ ꓫꓵˍ ꓡ꓿ ꓢꓲ ꓒ ꓠꓴ ꓔꓯ ꓘꓳ ꓔꓬ ꓟꓽ ꓕ ꓔꓬ ꓡꓳ ꓐꓰ ꓒꓳꓹ ꓖꓶ ꓮ ꓡꓲ ꓬꓳ ꓠꓹ ꓔꓯ ꓢꓲ ꓒ ꓡꓲ ꓝꓲ ꓕꓯ ꓙꓲ ꓠꓲ ꓟ ꓫꓵ ꓠꓬꓲ ꓑꓬ ꓠꓬꓲ ꓙꓳ ꓖꓳ ꓡꓱ ꓟꓲ ꓗꓸ ꓠꓯ ꓢꓲ ꓒ ꓝꓲ ꓗꓷ ꓔꓯ ꓬꓲ ꓗꓳ ꓙꓲ ꓟ ꓐ ꓡ꓿ ꓢꓲ ꓒ ꓡꓲ ꓠꓴ ꓔꓯ ꓠꓬꓲꓸ ꓠꓬꓲ ꓘꓳ ꓔꓬ ꓡꓳ꓿ ꓠꓲ ꓞꓹ ꓬꓲ ꓔꓯ ꓠꓴ ꓓꓻ ꓔꓳ ꓖꓶ ꓮꓸ ꓫꓵ ꓪꓴꓸ ꓠꓬꓲ ꓟ ꓒꓳꓹ ꓖꓶ ꓠꓲꓹ ꓫꓵˍ ꓡ꓿ ꓢꓲ ꓒ ꓠꓴ ꓔꓯ ꓘꓳ ꓔꓬ ꓥꓪ ꓕ ꓔꓬ ꓡꓳ ꓐꓰ ꓒꓳꓹ ꓖꓶ꓿ꓠꓬꓲꓸ ꓠꓬꓲ ꓠꓴ ꓔꓯ ꓟꓲ ꓢꓲ ꓒ ꓡꓲ ꓝꓲ ꓕꓯ ꓠꓴ ꓟꓲ ꓙꓲ ꓠꓲ ꓔꓬ ꓡ꓿ ꓠꓴ ꓢꓯꓼ ꓙꓳ ꓕꓲ ꓝꓲ ꓢꓯꓼ ꓩꓴ ꓠꓬꓲ ꓐꓰ ꓢꓲ ꓒ ꓐꓱ ꓶ ꓠꓲꓹ ꓪꓴ ꓡꓯ꓿ ꓢꓲ ꓒ ꓡꓲ ꓠꓴ ꓔꓯ ꓠꓬꓲ ꓠꓬꓲ ꓘꓴ ꓔꓬ ꓡꓳ꓿ ꓠꓲ ꓞꓹ ꓬꓲ ꓔꓯ ꓠꓴ ꓓ ꓔꓳ ꓖꓶ ꓮ ꓫꓵ ꓪꓴ ꓠꓬꓲ ꓟ ꓑꓳ ꓖꓶ ꓠꓲ ꓫꓬ ꓡ꓿ ꓢꓲ ꓒ ꓠꓴ ꓔꓯ ꓘꓴ ꓔꓬ ꓥꓪ ꓕ ꓔꓬ ꓡꓳ ꓐꓰ ꓑꓳ ꓖꓶ꓿ ꓕꓱ ꓕꓲ ꓐ ꓥ ꓟꓲ ꓟꓲ ꓓꓳ ꓙꓳ ꓢꓴ ꓐꓴ ꓙꓴ ꓔꓲ ꓥꓯ ꓑꓳ ꓬꓲ ꓠꓲ ꓗꓪ ꓐꓰ ꓢꓲ ꓙ ꓟꓳ ꓙ ꓩꓴ ꓡ ꓥꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ ꓟꓲ ꓠꓯ ꓕꓯꓽ ꓢꓲ ꓜꓽ ꓟꓶ ꓜꓽ ꓐꓴ ꓗꓳ ꓡꓳ ꓗꓪ ꓐꓰ ꓧꓪꓽ ꓗꓳꓸ ꓓꓵ ꓮꓽ ꓟꓬꓹ ꓛꓲ ꓟꓴ ꓢꓴ ꓟꓴ ꓡꓳꓹ ꓬꓰ ꓢꓴ ꓜꓽ ꓟꓶ ꓜꓽ ꓚꓱꓹ ꓔꓯ ꓚ ꓟꓸ ꓖꓶ ꓓꓴ ꓥꓳ꓿ ꓔꓴ-ꓣꓴ-ꓗꓲ ꓗꓴꓷꓼ ꓮꓽ ꓘꓶꓸ ꓛꓲ ꓣꓳ ꓓꓰ ꓡꓰˍ ꓟ ꓡꓳ ꓒꓱ ꓕꓲ ꓡꓳ ꓒꓱ ꓗꓪ ꓠꓬ ꓟꓲ ꓠꓯ ꓜꓽ ꓟꓶ ꓜꓽ ꓐꓴ ꓗꓳ ꓡꓳ ꓗꓪ ꓮꓽ ꓙꓵ ꓕꓯꓽ ꓢꓲ ꓧꓪꓽ ꓗꓳꓸ ꓓꓵ ꓟꓴ ꓡꓳꓹ ꓬꓰ ꓢꓴ ꓕꓲ ꓣꓳ ꓔꓬ ꓟ ꓡꓳ ꓒꓱˍ ꓟꓲ ꓥ ꓡꓳ꓿ ꓬꓲ ꓠꓬ ꓮꓽ ꓘꓶꓸ ꓛꓲ ꓟꓴˍ ꓢꓴ ꓥ ꓡꓳ꓿ ꓬꓲ ꓪꓽ ꓦꓲ ꓗꓪ ꓫꓬꓽ ꓔ ꓟ ꓗꓹ ꓘꓶꓽ ꓠꓬ ꓬꓲ ꓐꓱ ꓶ ꓓꓴꓽ ꓠꓹ ꓟ ꓐꓱ ꓶ ꓮꓽ ꓘꓶꓸ ꓛꓲ ꓫꓸ ꓟ ꓟꓲ ꓥ ꓡꓳ꓿ ꓝꓮꓲ ꓐꓱ ꓶ ꓟꓳꓻ ꓓꓳ ꓠꓬ ꓮꓽ ꓘꓶꓸ ꓛꓲ ꓣꓳˍ ꓟ ꓟꓲ ꓥ ꓡꓳ꓿ ꓡ ꓞꓳ ꓞꓳ ꓤ ꓐꓴ ꓠꓬ ꓬꓲ ꓐꓱ ꓶ ꓮꓽ ꓘꓶꓸ ꓛꓲ ꓣꓳˍ ꓟ ꓒꓬꓱꓼ ꓡ ꓟ ꓟꓲ ꓥ ꓡꓳ꓿ ꓖꓳ ꓡꓱ ꓥ ꓟ ꓐꓴ ꓠꓬꓲ ꓬꓲ ꓐꓱ ꓶ ꓐꓬꓱ ꓦꓲ ꓙꓱ ꓦꓲ ꓜꓶꓽ ꓠꓹ ꓟ ꓐꓱ ꓶ ꓮꓽ ꓘꓶꓸ ꓛꓲ ꓫꓸ ꓔ ꓟ ꓟꓲ ꓥ ꓡꓳ꓿ ꓮꓸ ꓫꓵ ꓑꓶꓸ ꓓꓴ ꓥ ꓐꓯ ꓠꓬ ꓬꓲ ꓧꓪꓽ ꓗꓳ ꓓꓱꓽ ꓠꓬ ꓮꓽ ꓘꓶꓸ ꓛꓲ ꓫꓸ ꓟ ꓐꓴ ꓠꓬꓲ ꓮꓽ ꓘꓶꓸ ꓛꓲ ꓟꓴˍ ꓟ ꓐꓴ ꓠꓬꓲ ꓥ ꓡꓳ꓿ ꓕꓱ ꓜꓽ ꓟꓶ ꓜꓽ ꓬꓲ ꓟꓲ ꓠꓬ ꓣꓱꓽ ꓟꓯꓸ ꓢ ꓖꓯ-ꓖꓲ ꓥ ꓡꓳ꓿ ꓟꓲ ꓠꓯ ꓗꓪ ꓜꓽ ꓟꓶ ꓜꓽ ꓐꓴ ꓗꓳ ꓡꓳ ꓗꓪ ꓐꓰ ꓮꓽ ꓘꓶꓸ ꓛꓲ ꓧꓪꓽ ꓗꓳ ꓓꓱꓽ ꓟꓴ ꓡꓳꓹ ꓬꓰ ꓢꓴ ꓥ ꓡꓳ꓿ ꓮ ꓟꓬ ꓗꓪ ꓛꓲ ꓟꓴˍ ꓥ ꓐꓯ ꓠꓬ ꓡ ꓞꓳ ꓠꓬꓲꓽ ꓣꓳ ꓕꓯꓽ ꓢꓲ ꓟꓴˍ ꓟ ꓟꓲ ꓥ ꓡꓳ꓿ ꓝꓮꓲ ꓡꓯꓼ ꓒꓯꓹ ꓥ ꓟꓲ ꓟꓲ ꓠꓯ ꓕꓯꓽ ꓢꓲ ꓗꓪ ꓜꓽ ꓟꓶ ꓜꓽ ꓐꓴ ꓮꓽ ꓙꓵ ꓕꓯꓽ ꓢꓲ ꓮꓽ ꓘꓶꓸ ꓛꓲ ꓪꓴꓽˍ ꓟ ꓟꓲ ꓥ ꓡꓳ꓿ ꓬꓲ ꓐꓱ ꓶ ꓮꓲ-ꓑꓯꓸ ꓠꓬ ꓮꓲ-ꓩꓴ ꓡꓰ ꓐꓰ ꓗꓷ ꓡꓰˍ ꓟ ꓟꓲ ꓥ ꓡꓳ꓿ ꓬꓲ ꓪꓽ ꓦꓲ ꓗꓪ ꓙꓳˍ ꓟ ꓐꓯ ꓞꓲꓽ ꓞꓲ ꓠꓬꓲ ꓬꓲꓼ ꓔ ꓖꓴ ꓮꓽ ꓙꓵ ꓠꓬ ꓬꓲ ꓐꓱ ꓶ ꓬꓲ ꓫꓵꓼ ꓫꓬꓹ ꓠꓹ ꓟ ꓐꓱ ꓶ ꓗꓷ ꓡꓰˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓠꓬ ꓟꓲ ꓠꓯ ꓚꓸ ꓟꓲ ꓖꓰ-ꓠꓲ-ꓢꓲ ꓣꓱꓽ ꓗꓪ ꓐꓰ ꓥꓪꓽ ꓧꓪꓹ ꓡꓯꓼ ꓫꓴ ꓫꓵꓽ ꓪꓽ ꓢꓴ ꓕꓲ ꓣꓳ ꓥ ꓡꓳ꓿ ꓮ ꓡꓲ ꓐꓰ ꓕꓱ ꓡꓱ ꓒꓬꓱꓼ ꓡ ꓥ ꓐꓯ ꓠꓬ ꓣꓱꓽ ꓟꓰ 30 ꓣꓳˍ ꓟ ꓙꓵꓹ ꓕꓯ ꓬꓲ ꓠꓬ ꓧꓪꓽ ꓗꓳ ꓓꓱꓽ ꓗꓪ ꓠꓻ ꓫꓵꓽ ꓙꓳ ꓡꓰˍ ꓟ ꓟꓲꓽ ꓥ ꓡꓳ꓿ ꓕꓱ ꓠꓻ ꓫꓵꓽ ꓠꓬ ꓧꓪꓽ ꓗꓳ ꓓꓱꓽ ꓟꓴ ꓡ ꓟ ꓠꓻ ꓫꓵꓽ ꓥ ꓡꓳ꓿ ꓧꓪꓽ ꓗꓳ ꓓꓱꓽ ꓗꓪ ꓕꓱ ꓠꓻ ꓫꓵꓽ ꓠꓻ ꓔꓬ ꓟ ꓪꓴꓸ ꓠꓬꓲ ꓬꓲ ꓧꓪꓽ ꓗꓳ ꓓꓱꓽ ꓠꓬ ꓕꓲ ꓠꓬꓲ ꓡꓰ ꓕꓲ ꓠꓬꓲ ꓟꓴ ꓡ ꓟ ꓟꓲꓽ ꓥ ꓡꓳ꓿ ꓬꓲ ꓞꓲꓼ ꓫꓵꓽ ꓘꓳꓼ ꓙꓳˍ ꓟ ꓙꓵꓹ ꓕꓯ ꓬꓲ ꓠꓬ ꓬꓲ ꓐꓹ ꓐ ꓟꓹ ꓟ ꓐꓴ ꓕꓯꓽ ꓢꓲ ꓟꓴ ꓡꓳꓹ ꓬꓰ ꓢꓴ ꓒꓬꓱꓼ ꓡ ꓟ ꓟꓲꓽ ꓥ ꓡꓳ꓿ ꓬꓲ ꓠꓬ ꓔꓴ-ꓣꓴ-ꓗꓷ ꓗꓴꓷꓼ ꓗꓪ ꓐꓰ ꓓ-ꓪꓴ ꓕꓲ ꓣꓳ ꓟ ꓧꓪꓽ ꓗꓳ ꓓꓱꓽ ꓟꓴ ꓡ ꓢꓴ ꓠꓻ ꓫꓵꓽ ꓙꓳ ꓢꓴ ꓕꓲ ꓣꓳ ꓒꓬꓱꓼ ꓡ ꓟ ꓟꓲꓽ ꓥ ꓡꓳ꓿ ꓝꓮꓲ ꓬꓲ ꓧꓪꓽ ꓗꓳ ꓓꓱꓽ ꓠꓬ ꓮꓽ ꓟꓬꓹ ꓛꓲ ꓟꓴ ꓡ ꓟ ꓪꓴꓸ ꓠꓬꓲ ꓬꓲ ꓢꓯꓼ ꓠꓬ ꓮꓽ ꓟꓬꓹ ꓛꓲ ꓟꓽ ꓙꓳ ꓗꓷ ꓡꓰˍ ꓟ ꓟꓲꓽ ꓥ ꓡꓳ꓿ ꓬꓲ ꓚꓲ ꓒꓯꓹ ꓠꓬ ꓟꓴ ꓫꓵ ꓫꓵ ꓦꓲ ꓟꓽ ꓘꓴ ꓗꓷ ꓡꓰˍ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓬꓲ ꓠꓬ 30 ꓧꓶ ꓕꓯꓽ ꓢꓲ ꓦꓲ ꓟꓽ ꓘꓴ ꓗꓷ ꓡꓰꓳ꓿ ꓬꓲ ꓠꓬ ꓠꓬꓹ ꓖꓴ ꓠꓬꓲꓸ ꓠꓸ ꓖꓴ ꓣꓱꓽ ꓢꓲ ꓠꓬꓲ ꓟꓲꓽ ꓬꓰˍ ꓟ ꓟꓲꓽ ꓥ ꓡꓳ꓿ ꓣꓱꓽ ꓟꓯꓹ ꓫ ꓠꓬ ꓬꓲ ꓕꓲ ꓣꓳˍ ꓡꓰ ꓮ ꓡꓲ ꓗꓪ ꓥ ꓟꓲ ꓙꓲ ꓟꓽ ꓙꓲ꓿ ꓖꓳ ꓡꓱ ꓥ ꓟ ꓪꓴꓸ ꓠꓬꓲ ꓬꓲ ꓐꓱ ꓶ ꓟꓳꓻ ꓓꓳ ꓒ ꓥ ꓟ ꓪꓯꓼ ꓟꓳꓻ ꓓꓳ ꓗꓪ ꓜꓶꓽ ꓢꓲ ꓠꓬꓲ ꓬꓲ ꓠꓬ ꓕꓲ ꓗ ꓡꓰ ꓕꓲ ꓗ ꓗꓪ ꓙꓰ ꓗꓷ ꓟ ꓟꓲꓽ ꓥ ꓡꓳ꓿ ꓬꓲ ꓐꓱ ꓶ ꓙꓱ ꓦꓲ ꓐꓱ ꓦꓲ ꓜꓶꓽ ꓠꓹ ꓟ ꓠꓬ ꓮꓽ ꓘꓶꓹ ꓛꓲ ꓫꓸ ꓔ ꓟ ꓟꓲꓽ ꓥ ꓡꓳ꓿ ꓬꓲ ꓠꓬ ꓮ ꓡꓲ ꓐꓰ ꓔꓳꓹ ꓜꓳꓽ ꓔꓬ ꓥ ꓟꓲ ꓪꓽ ꓢꓴ ꓐꓽ ꓜꓰꓽ ꓐꓰ ꓔꓬ ꓢꓴ ꓥ ꓡꓳ꓿ ꓬꓲ ꓡꓰ ꓐꓯ ꓔ ꓟ ꓠꓬ ꓮ ꓟꓶ ꓥꓪ ꓠꓬ 25 ꓘꓳꓼ ꓙꓳ ꓡꓰ ꓢꓴ ꓤ ꓟꓶ ꓤ ꓕꓲ ꓣꓳ ꓥ ꓡꓳ꓿ ꓬꓲ ꓠꓯꓸꓼ ꓗꓪ ꓠꓱꓸ ꓐꓯꓼ ꓤ ꓟꓶ ꓤ ꓐꓴ ꓡꓰ ꓐꓰ ꓔꓶ ꓐꓬꓱꓽ ꓮꓽ ꓟꓬꓹ ꓛꓲ ꓙꓳˍ ꓟ ꓟꓲꓽ ꓥ ꓡꓳ꓿ ꓬꓲ ꓠꓬ ꓟꓳ-ꓪꓲ ꓢꓯꓸ ꓐꓬꓱꓽ ꓔꓯ ꓮꓽ ꓘꓶꓸ ꓛꓲ ꓡꓳꓸ ꓠꓬꓲ ꓠꓲꓹ ꓫꓵ ꓢꓴ ꓛꓳꓽ ꓠꓲꓹ ꓫꓵ ꓢꓴ ꓕꓲ ꓣꓳˍ ꓟꓲꓽ ꓥ ꓡꓳ ꓐꓰ ꓐꓯ ꓔ ꓡꓳ꓿ ꓬꓲ ꓠꓬ ꓬꓲ ꓧꓪꓽ ꓗꓳ ꓓꓱꓽ ꓗꓪ ꓬꓲ ꓠꓬ ꓬꓲ ꓧꓪꓽ ꓗꓳ ꓓꓱꓽ ꓮꓽ ꓟꓴ ꓟꓴ ꓔ ꓟ ꓔꓯ ꓬꓲ ꓠꓬ ꓟꓽ ꓫꓸ ꓔꓳ ꓔꓳ ꓪꓴ-ꓢ ꓡꓰ ꓖꓶ ꓔ ꓟ ꓡꓯꓼ ꓫꓴ ꓥꓳ ꓐꓰ ꓘꓳ ꓣꓴˍ ꓟ ꓟꓲꓽ ꓥ ꓡꓳ꓿ ꓟꓲ ꓠꓯ ꓚ ꓟꓲꓽ ꓕꓳ ꓶ ꓗꓪ ꓐꓰ ꓡꓯꓼ ꓫꓴ ꓟꓽ ꓘꓳ ꓣꓴˍ ꓢꓲꓽ ꓧꓶꓸ ꓕꓯ ꓬꓲ ꓠꓬ ꓠꓱꓸ ꓐꓯꓼ ꓤ ꓟꓶ ꓤ ꓐꓴ ꓡꓰ ꓐꓰ ꓕꓲ ꓡꓬ ꓥꓳ ꓐꓰ ꓐꓯ ꓔ ꓡꓳ꓿ ꓖꓳ ꓡꓱ ꓥ ꓟꓲ ꓖꓰ-ꓠꓲ-ꓢꓲ ꓣꓴ ꓗꓪ ꓗꓪ ꓐꓰ ꓡꓯꓼ ꓒꓯꓹ ꓮꓽ ꓟꓬꓹ ꓪꓴꓽ ꓢꓴ ꓡꓯꓼ ꓠꓬꓲ ꓮꓽ ꓟꓬꓹ ꓪꓴꓽ ꓢꓴ ꓕꓱ ꓡꓱ ꓐꓰ ꓡꓯꓼ ꓫꓴ ꓥꓪꓽ ꓟ ꓘꓳ ꓣꓴ ꓟꓶ ꓢꓴ ꓕꓲ ꓣꓳˍ ꓟꓲ ꓒꓬꓱꓼ ꓡ ꓟ ꓥ ꓡꓳ꓿ ꓮ ꓟꓶ ꓬꓲ ꓠꓬ ꓬꓲ ꓔꓬ ꓟ ꓡꓳ ꓒꓱ ꓗꓪ ꓟꓲ ꓓꓳꓽ ꓮꓽ ꓟꓬꓹ ꓛꓲ ꓙꓳ ꓢꓴ ꓡ ꓞꓳ ꓮꓽ ꓟꓬꓹ ꓛꓲ ꓢꓷꓸ ꓢꓴ ꓤ ꓟꓶ ꓤ ꓕꓲ ꓣꓳ ꓒꓬꓱꓼ ꓡ ꓟ ꓟꓲꓽ ꓥ ꓡꓳ꓿ ꓬꓲ ꓟꓲ ꓓꓳꓽ ꓮꓽ ꓟꓬꓹ ꓛꓲ ꓙꓳˍ ꓟ ꓔꓯ ꓣꓱꓽ ꓢꓲ ꓠꓬꓲ ꓬꓲ ꓠꓬ ꓟꓲ ꓠꓯ ꓕꓯꓽ ꓢꓲ ꓤ ꓠꓱ ꓤ ꓐꓴ ꓠꓻ ꓫꓵꓽ ꓠꓻ ꓔꓬ ꓟ ꓔꓯ ꓬꓲꓻ ꓙ ꓔꓳꓹ ꓙˍ ꓟ ꓟꓲꓽ ꓔꓯ ꓬꓲ ꓐ ꓡ ꓟ ꓕꓲ ꓒꓳꓹ ꓗꓪ ꓐꓰ ꓬꓲꓻ ꓙˍ ꓟ ꓟꓲꓽ ꓥ ꓡꓳ꓿ ꓬꓲ ꓬꓲ ꓔꓬ ꓟ ꓟꓲꓽ ꓠꓬ ꓪꓯꓼ ꓢꓯꓼ ꓔꓯ ꓮꓽ ꓘꓶꓸ ꓛꓲ ꓙꓵꓻ ꓠꓹ ꓟ ꓐꓱ ꓟꓲꓽ ꓬꓰ ꓢꓴ ꓕꓲ ꓣꓳˍ ꓟꓲꓽ ꓥ ꓡꓳ꓿ ꓬꓲ ꓠꓬ ꓟꓲ ꓠꓯ ꓢꓷꓸ ꓠꓲꓹ ꓔꓯ ꓟꓳꓸ ꓙꓵꓽ ꓪꓴꓸ ꓛꓴꓽ ꓠꓬꓲꓽ ꓟꓽ ꓘꓳ ꓣꓴ ꓟꓶꓽ ꓗ ꓟ ꓟꓲꓽ ꓥ ꓡꓳ꓿ ꓮ ꓟꓶ ꓟ ꓙꓵꓻ ꓗꓪ ꓬꓲ ꓠꓬ ꓦ-ꓪꓽ-ꓢꓲ ꓬꓴ-ꓠꓲ-ꓪꓴ-ꓢꓲ-ꓔꓲ ꓗꓪ ꓐꓰ ꓙꓵꓻ ꓪꓴꓸ ꓛꓴꓽ ꓘꓳ ꓣꓴ ꓟꓶ ꓠꓹ ꓟ ꓐꓱ ꓶ ꓢꓯꓼ ꓕꓴ ꓔꓬ ꓢꓴ ꓥ ꓡꓳ ꓐꓰ ꓐꓯ ꓖꓶ ꓔ ꓟ ꓟꓲꓽ ꓥ ꓡꓳ꓿ ꓝꓮꓲ ꓮ ꓟꓶ ꓬꓲ ꓠꓬ ꓟꓽ ꓟꓶ ꓫꓸ ꓟ ꓙꓵꓻ ꓕꓯ ꓬꓲ ꓠꓬ ꓙꓱ ꓦꓲ ꓜꓶꓽ ꓠꓹ ꓟ ꓐꓱ ꓶ ꓙ ꓖꓶ ꓔꓬ ꓡꓳ ꓐꓰ ꓐꓯ ꓔ ꓡꓳ꓿ ꓖꓳ ꓡꓱ ꓥ ꓟ ꓐꓴ ꓠꓬꓲ ꓬꓲ ꓠꓬ ꓮꓽ ꓘꓶꓹ ꓛꓲ ꓗꓹ ꓛꓲ ꓔꓬ ꓡꓳ ꓐꓯ ꓔ ꓟ ꓟꓲꓽ ꓥ ꓡꓳ꓿ ꓬꓲ ꓡꓰ ꓐꓯ ꓔ ꓟ ꓠꓬ ꓣꓳ ꓮꓽ ꓙꓵ ꓠꓬ ꓕꓲ ꓣꓳ ꓕꓲ ꓫꓵꓽ ꓟꓽ ꓪꓽ ꓡꓯꓽ ꓘꓳ ꓟꓽ ꓫꓱꓸ ꓡꓯꓽ ꓘꓳ ꓥ ꓟꓲ ꓣꓳ ꓦꓵꓻ ꓡ ꓟ ꓠꓬ ꓮꓽ ꓙꓵ ꓢꓴ ꓕꓲ ꓡꓬꓼ ꓥ ꓡꓳ ꓐꓰ ꓐꓯ ꓔ ꓡꓳ꓿ ꓠꓱꓸ ꓐꓯꓼ ꓢꓴ ꓡꓰ ꓮ ꓡꓲ ꓐꓰ ꓐꓯ ꓔꓬ ꓥ ꓟꓲ ꓟꓽ ꓙꓲˍ ꓟ ꓫꓸ ꓕꓱ ꓘꓶꓽ ꓟꓽ ꓫꓸ ꓕꓱ ꓢꓴ ꓔꓯ ꓢꓯꓸ ꓖꓶ ꓠꓹ ꓟ ꓐꓱ ꓶ ꓬꓲ ꓡꓯ ꓐꓰ ꓐꓯ ꓔ ꓟ ꓟꓲꓽ ꓥ ꓡꓳ꓿ ꓙꓲˍ ꓟ ꓫꓸ ꓕꓱ ꓘꓶꓽ ꓔꓯ ꓫꓸ ꓕꓱ ꓢꓲ ꓠꓬꓲ ꓢꓯꓸ ꓖꓴ ꓘꓶꓽ ꓮꓽ ꓟꓬꓹ ꓛꓲ ꓫꓸ ꓕꓱ ꓖꓶ ꓡꓯ ꓐꓰ ꓐꓯ ꓔ ꓟ ꓟꓲꓽ ꓥ ꓡꓳ꓿ ꓬꓲ ꓡꓰ ꓐꓯ ꓔ ꓟ ꓠꓬ ꓟꓲ ꓠꓯ ꓗꓪ ꓞꓳ ꓙꓳ ꓢꓯꓸ ꓔꓬ ꓢꓴ ꓮꓽ ꓙꓵ ꓔꓯ ꓣꓳ ꓟꓲ ꓠꓯ ꓡ ꓞꓳ ꓕꓲ ꓣꓳ ꓛꓳ ꓕꓲ ꓣꓳ ꓠꓲꓹ ꓠꓴ ꓡꓯꓽ ꓘꓳ ꓢꓲ ꓠꓬꓲ ꓬꓲꓻ ꓙ ꓔꓳꓹ ꓙ ꓓꓴ ꓬꓲ ꓡꓯ꓾ ꓢꓯꓸ ꓐꓽ ꓢꓴ ꓔꓯ ꓬꓲꓻ ꓙ ꓓꓴ ꓬꓲ ꓡꓯ꓿ ꓖꓳ ꓡꓱ ꓬꓰˍ ꓠꓬ ꓣꓳ ꓟꓲ ꓠꓯ ꓠꓬ ꓮꓽ ꓘꓶꓸ ꓛꓲ ꓔꓬ ꓗꓹ ꓛꓲˍ ꓟ ꓟꓲ ꓠꓯ ꓒꓬꓱꓼ ꓡ ꓓꓴ ꓥꓳ ꓐꓰ ꓣꓱꓽ ꓟꓯꓸ ꓢ ꓡꓰ ꓐꓯ ꓔ ꓟ ꓟꓲꓽ ꓥ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓑ ꓠꓬ ꓔꓲ ꓒ ꓪ ꓔꓲ ꓢꓶ ꓙ ꓟꓳ ꓙ ꓘꓶꓻ ꓔꓲ ꓠꓬ ꓢꓲ-ꓢꓲ-ꓡꓲ-ꓬ ꓕꓲ ꓣꓳ ꓟ ꓗꓪ ꓐꓰ ꓢꓶ ꓙ ꓟꓳ ꓙ ꓩꓴ ꓡ ꓥꓳ꓿ ꓗꓹ ꓛꓲ ꓟꓬꓲ ꓐꓰ ꓢꓲ ꓡꓲ ꓟ ꓔꓯ ꓔ ꓘꓴ ꓔꓯ ꓡꓰ ꓢꓲ ꓐꓰ ꓕꓲ ꓒ ꓪ ꓔꓲ ꓡꓲ ꓣꓳ ꓢꓲ ꓡꓲ ꓡꓰ ꓢꓯꓼ ꓖꓶ ꓔ ꓟ ꓕꓲ ꓒ ꓪ ꓔꓲ ꓡꓲ ꓣꓳ ꓢꓲ ꓡꓲ ꓡꓰ ꓠꓻ ꓦꓲ ꓠꓬꓲ ꓕꓯ ꓪ-ꓔꓲ-ꓗꓷ ꓗꓪ ꓣꓷ-ꓙꓲ-ꓠ ꓢꓯꓼ ꓡꓰ ꓪꓽ ꓖꓴ ꓙꓲ ꓕꓯ ꓢꓲ ꓒꓽ ꓬꓰ-ꓢꓴ ꓠꓬ ꓮ ꓣꓳ ꓡꓳꓸ ꓒ ꓐꓰ ꓗꓹ ꓘꓶꓽ ꓐꓰ ꓬꓲ ꓔꓯ ꓥꓳꓽ ꓟꓸ ꓖꓶˍ ꓟ ꓬꓳ-ꓦ ꓕꓳ ꓶ 18 ꓕꓳ ꓶ ꓗꓪ ꓐꓰ ꓮ ꓣꓳ ꓡꓳꓸ ꓒ ꓐꓰ ꓘꓴꓽ ꓒ ꓠꓬꓲ ꓗꓳꓸ ꓚ ꓗꓪ ꓛꓬ ꓟ ꓔꓯ ꓐꓯ ꓖꓶ ꓢꓲ ꓪꓴ-ꓢ ꓠꓬ ꓣꓳ ꓠꓯꓸꓼ ꓗꓪ ꓙꓳˍ ꓟ ꓔꓯ ꓧꓳꓽ ꓔꓲ ꓠꓹ ꓟ ꓬꓲꓼ ꓡ ꓟ ꓟꓽ ꓥ꓿ ꓢꓲ ꓒꓽ ꓠꓬ ꓢꓯꓼ ꓟꓬ ꓔꓯ ꓖꓶ ꓢꓲ ꓐꓲ ꓜꓲꓼˍ ꓟ ꓜꓶꓽ ꓔꓯ ꓖꓶ ꓠꓹ ꓟ ꓙꓲˍ ꓟ ꓮ ꓣꓳ ꓡꓳꓸ ꓒ ꓐꓰ ꓬꓲꓼ ꓡ ꓟ ꓥ ꓡꓳ꓿ ꓙꓵꓻ ꓠꓬꓲˍ ꓐꓰ ꓗꓹ ꓛꓲˍ ꓟ ꓔꓯ ꓖꓶ ꓡ ꓟ ꓣꓱꓽ ꓛꓰ ꓠꓯꓸꓼ ꓗꓪ ꓠꓲꓹ ꓟ ꓖꓶ ꓔ ꓢꓲ ꓕꓱ ꓟ ꓔꓯ ꓐꓬ ꓡꓰ ꓝꓲ ꓟ ꓮꓽ ꓙꓵ ꓔꓯ ꓧꓪꓸ ꓛꓲ ꓢꓲ ꓔꓬ ꓠꓹ ꓟ ꓙꓲ-ꓢꓴ ꓢꓲ ꓤ ꓐꓴ ꓔꓯ ꓘꓴꓻ ꓔ ꓟ ꓥ ꓡꓳ꓿ ꓮ ꓣꓳ ꓡꓳꓸ ꓒ ꓠꓬ ꓬꓲ ꓮ ꓣꓳ ꓢꓴ ꓐꓴ ꓔꓯ ꓢꓷꓸˍ ꓠꓬꓲ ꓗꓹ ꓘꓶꓽ ꓗꓪ ꓐꓰ ꓓꓳ ꓙꓰ ꓥ ꓟꓲ ꓠꓱꓸ ꓐꓯꓼ ꓕꓲ ꓗ ꓗꓪ ꓐꓰ ꓓꓳ ꓡ ꓢꓴ ꓠꓬ ꓖꓳ ꓗꓪ ꓐꓬ ꓡꓰ ꓢꓲ ꓠꓹ ꓟ ꓬꓲ ꓔꓶ ꓙꓲꓽ ꓙꓳˍ ꓟ ꓘꓴꓽ ꓒ ꓥ ꓟ ꓔꓯ ꓢꓲ ꓒꓽ ꓬꓰ-ꓢꓴ ꓡꓰ ꓟꓽ ꓖꓶ ꓔ ꓡꓳ꓿ ꓮ ꓣꓳ ꓡꓳꓸ ꓒ ꓬꓰ-ꓢꓴ ꓠꓬ ꓡ ꓞꓳ ꓮꓽ ꓙꓵ ꓔꓯ ꓐꓲ ꓜꓲꓼˍ ꓟ ꓢꓯꓼ ꓟꓬ ꓖꓶ ꓠꓹ ꓟ ꓬꓲꓼ ꓡ ꓟ ꓥ ꓡꓳ꓿ ꓮ ꓣꓳ ꓡꓳꓸ ꓒ ꓠꓬ ꓬꓲ ꓮ ꓣꓳ ꓜꓳ ꓔꓯ ꓧꓪ ꓟ ꓡꓰ ꓐꓰ ꓢꓲ ꓒꓽ ꓬꓰ-ꓢꓴ ꓠꓬ ꓣꓳ ꓔꓯ ꓢꓷꓸˍ ꓟ ꓐꓶ ꓓꓴ ꓧꓪ ꓔꓬ ꓟ ꓥ ꓡꓳ꓿ ꓢꓲ ꓒꓽ ꓬꓰ-ꓢꓴ ꓠꓬ ꓣꓳ ꓐꓰ ꓛꓳ ꓒꓰ ꓬꓰ ꓔꓬ ꓟ ꓣꓳ ꓔꓯ ꓢꓷꓸ ꓢꓲ ꓣꓳ ꓟꓬꓱ ꓔꓯ ꓘꓴ ꓢꓲ ꓙ ꓖꓴ ꓟꓳꓸ ꓖꓶˍ ꓟ ꓙ ꓖꓴ ꓟꓶꓽ ꓔꓬ ꓟ ꓙꓲ ꓗꓪ ꓫꓱꓸ ꓢ ꓠꓲꓹ ꓐꓰ ꓠꓬꓲ ꓙ ꓡꓳ ꓙ ꓟ ꓢꓲ ꓒꓽ ꓬꓰ-ꓢꓴ ꓠꓬ ꓣꓳ ꓢꓯꓼ ꓟꓬ ꓥ ꓠꓬ ꓣꓳ ꓪꓸ ꓙꓵ ꓪꓽ ꓔꓯ ꓧꓳꓽ ꓔꓯꓹ ꓠꓹ ꓟ ꓬꓲꓼ ꓡ ꓟ ꓟꓽ ꓥ꓿ ꓔꓱꓹˍ ꓟ ꓬꓲ ꓚꓱꓹ ꓠꓲ ꓗꓪ ꓧꓳꓽ ꓔꓯꓹ ꓖꓶ ꓠꓹ ꓟ ꓥ ꓡꓳ꓿ ꓣꓳ ꓢꓷꓸ ꓠꓲ ꓙꓽ ꓢꓲꓼ ꓠꓲ ꓔꓯ ꓬꓲ ꓘꓶꓻ ꓡꓴꓽ ꓓꓴ ꓟꓽ ꓥ꓿ ꓠꓬꓲ ꓟꓳꓻ ꓓꓴ ꓖꓶˍ ꓟ ꓐꓰ ꓣꓳ ꓔꓱꓹˍ ꓟ ꓕꓶˍ ꓟ ꓗꓹ ꓛꓲ ꓓꓴ ꓔꓯ ꓖꓶˍ ꓟ ꓥ ꓡꓳ꓿ ꓖꓳ ꓟ ꓑꓶꓸ ꓓꓴ ꓢꓲ ꓒꓽ ꓠꓬ ꓙꓲ-ꓢꓴ ꓢꓲ ꓤ ꓐꓴ ꓗꓪ ꓐꓰ ꓙꓳ ꓟꓽ ꓛꓵ ꓮꓸ ꓫꓵ ꓐꓴ ꓓꓴ ꓐꓰ ꓠꓬ ꓢꓲ ꓒꓽ ꓠꓬ ꓮꓽ ꓙꓵ ꓔꓯ ꓧꓳꓽ ꓔꓯꓹ ꓓꓴ ꓟꓽ ꓥ꓿ ꓐꓲ ꓜꓲꓼˍ ꓟ ꓢꓯꓼ ꓟꓬ ꓔꓯ ꓖꓶ ꓠꓹ ꓟ ꓬꓲꓼ ꓡ ꓟ ꓥ ꓡꓳ꓿ ꓖꓳ ꓟ ꓡꓰ ꓐꓰ ꓚꓲ ꓛꓬ ꓠꓲꓹ ꓟ ꓠꓲ ꓗꓪ ꓚꓲ ꓛꓬ ꓢꓶ ꓠꓲ ꓗꓪ ꓓꓵꓽ ꓡ ꓟ ꓮꓽ ꓙꓵ ꓔꓯ ꓣꓳ ꓙ ꓟꓳ ꓠꓽ ꓔ ꓡꓳ꓿ ꓖꓳ ꓟ ꓠꓬ ꓣꓳ ꓪꓸ ꓙꓵ ꓪꓽ ꓔꓯ ꓑꓲꓸ ꓞꓹ ꓟ ꓣꓳ ꓟꓬꓱ ꓓꓳꓽ ꓔꓯ ꓟꓽ ꓒꓴꓽ ꓢꓴ ꓗꓷ ꓡꓰ ꓗꓪ ꓡꓳ꓿ ꓟꓲ ꓠꓲ ꓗꓪ ꓫꓵꓻ ꓡꓳ ꓓꓰ ꓔꓯ ꓘꓴꓽˍ ꓟ ꓢꓰꓼ ꓡꓴ ꓗꓳ ꓓꓴ ꓟꓽ ꓙꓲˍ ꓟ ꓟꓽ ꓔꓱꓹˍ ꓟ ꓔꓯ ꓢꓰꓼ ꓗꓷˍ ꓟ ꓗꓪ ꓐꓰ ꓣꓳ ꓢꓲ ꓡꓲ ꓟ ꓗꓹ ꓛꓲˍ ꓟ ꓔꓯ ꓧꓳꓽ ꓔꓯꓹ ꓔ ꓟ ꓘꓳ ꓒ ꓐꓴ ꓔꓯ ꓟꓽ ꓟꓲ ꓠꓹ ꓟ ꓐꓰ ꓔ ꓡꓳ꓿ ꓖꓳ ꓟ ꓑꓶꓸ ꓓꓴ ꓚꓲ ꓛꓬ ꓤꓶꓻ ꓔꓯ ꓮꓽ ꓟ ꓔꓯ ꓙ ꓖꓴ ꓟꓳꓸ ꓖꓶ ꓠꓹ ꓟ ꓕꓵꓼ ꓪꓽ ꓖꓶ ꓔ ꓡ ꓐꓰ ꓐꓯˍ ꓟ ꓔꓯ ꓓꓴꓽ ꓙꓽ ꓠꓹ ꓟ ꓐꓰ ꓟꓽ ꓔꓱꓹˍ ꓟ ꓠꓲꓹ ꓗꓪ ꓧꓳꓽ ꓖꓶˍ ꓟ ꓠꓲꓹ ꓗꓪ ꓐꓰ ꓗ ꓕ ꓠꓹ ꓟ ꓕꓲ ꓒ ꓪ ꓔꓲ ꓡꓰ ꓢꓰꓼ ꓖꓶ ꓔ ꓡꓳ꓿ ꓬꓲꓼ ꓟꓶ ꓗꓪ ꓐꓰ ꓪꓴ-ꓢ ꓐꓰ ꓘꓶꓽ ꓶꓻ ꓓꓳ ꓫꓵꓹ ꓓꓴ ꓠꓬ ꓪꓴ-ꓢ ꓔꓯ ꓙꓵꓻ ꓠꓹ ꓟ ꓶꓻ ꓓꓰ ꓔ ꓟ ꓢꓲ ꓒꓽ ꓬꓰ-ꓢꓴ ꓠꓬ ꓮꓸ ꓫꓵ ꓔꓯ ꓥ ꓟꓲ ꓧꓳꓽ ꓔꓯꓹ ꓓꓴ ꓟ ꓥ꓿ ꓐꓲ ꓜꓲꓼˍ ꓟ ꓤꓶꓻ ꓔꓯ ꓖꓶ ꓠꓹ ꓟ ꓙꓲˍ ꓟ ꓮ ꓣꓳ ꓡꓳ ꓒ ꓥ ꓟ ꓔꓯ ꓕꓲ ꓒ ꓪ ꓔꓲ ꓡꓰ ꓐꓰ ꓖꓶ ꓢꓲ ꓠꓬꓲ ꓟꓽ ꓟ ꓟꓽ ꓡꓲ ꓡꓰ ꓪꓽ ꓘꓴ ꓙ ꓖꓶˍ ꓟ ꓔꓯ ꓙꓵꓽ ꓢꓲ ꓣꓳ ꓜꓶꓻ ꓠꓲꓹ ꓗꓪ ꓟꓽ ꓟ ꓟꓽ ꓡꓲ ꓡꓰ ꓙ ꓖꓴ ꓟꓳꓸ ꓖꓶ ꓠꓹ ꓟ ꓪꓽ ꓘꓴ ꓖꓶ ꓢꓲ ꓬꓲ ꓟꓶ ꓢꓰꓼ ꓗꓷ ꓟ ꓥ ꓡꓳ꓿ ꓕꓲ ꓕꓲ ꓑ ꓠꓬ ꓟꓴꓽ ꓖꓪ ꓡꓱ ꓫꓴ ꓒꓴ ꓗꓷ ꓟ ꓬꓲ ꓙꓲ ꓥ ꓡꓳ꓿ ꓥꓪ ꓠꓴ ꓮ ꓪꓰ ꓥ ꓡꓰ ꓢꓴ ꓢꓰꓼ ꓗꓪ ꓐꓰ ꓒꓴ ꓗꓷ ꓒꓴ ꓡ ꓟ ꓟꓴꓽ ꓖꓪ ꓡꓱ ꓫꓴ ꓔꓯ ꓠꓹ ꓠꓹ ꓘꓳ ꓣꓴ ꓙꓲ ꓓꓴ ꓬꓲ ꓡꓯ ꓮꓽ ꓙꓵ ꓢꓴ ꓧꓪ ꓧꓪ ꓔꓬ꓿